Haram Lukhmi Buri tikin de'e tege nen Mage Chando do akine mucha tege Mage Chando do kin nutum kede. Okona chi Mage Muluk na abu jagaran tana. Ina Mage chilikete nutumiyena, Mage Chando chilikete hobaena, ina do joka osar biser jagar saran gete biter joka bolote hobana, to ina do adom kurang somoy ko ling namer ling jagariya. Chilikete Mage Chando hobaena. Ina do joka osar biser no aya ortho ko tukum kente mina'a. To ina do kaling jagar tana. To enpa do ling te nipa geling ju tene. Saben Chando ge chi saben nutum ge reya mado sangya paite na, chilike inka nutumiyena, china torang chilike inkate inka nutum kena mente ado abu na abu chilike bu kaji, niya do sarjom daru, to chilikete niya do sarjom daru nutumiyena, ina ko reya osar biser jagar ko mina, abu ho lekate, to eta lekate do kañ kaji dei tene. To en leka Mage Chando chilikete nutumiyena, ina reya sar kotoran jagar do kaling jagar tana, nipa teling huju tene. Endo abu do Mage Muluk okon chando to'o tana, okon tarikh re to'owa, ene ina ge abu ho te do nama sirme. Ar Jomsuyem bu nutum kede, Jomsuyem mente na abu Jigpani asram reyo ge tising do inka reyo ge soben paren, Bihar, Odisha, Bengal, soben Assam pa te, sobe pa te inka reyo na do nelika ge je jumur do hoba kana. Sanam sirme ge inka hobawa, aling ho mid sirme inka ling sen lena, jagar kente, nen abu ho dostur ya bohi ko, chi calendar ko ling agu led geya, ente ma sirme calendar no papari ne nimir nama sirme, nen nama reya calendar do kaling au tede, chi gorgonit do kaling au tede. To abu biter reyo ge nao repe tan leka tege mina abu. Okoy do Mag Chando tabo, Mage Chando bu mene tana. Chi ando ge chikena ko mene tana. Mage ando Mag reya sobdo kisu alag. Med reya sobdo alag. Med reya sobdo agar en med kaji ge judi bu jiling ke chinawa tana med. Iranañ menker do aya mado ortho tan ga, iranañ menker do aya mado. Abu jagar ge inka sot geya, dot geya, lem geya, hem geya, jiling geya. En leka. En leka hisab te Mage ando Mag bahut tofat en biter re. Atkar tang dabu kaji re. Atkar tang, gadek, gadek. Kante. Med, med. En leka abu ᱥᱚᱵᱫᱚ ᱨᱮᱜᱮ ᱥᱚᱵᱮᱱᱟ ᱛᱩᱠᱮᱢ ᱠᱟᱱᱟ᱾ ᱮᱱᱟ ᱠᱚ ᱵᱷᱤᱛᱟᱹᱨ ᱨᱮᱜᱮ ᱵᱚ ᱵᱚᱞᱚ ᱨᱮ ᱮᱱᱟᱝ ᱜᱮ ᱵᱟᱹᱲᱤ ᱛᱮᱵᱚ ᱪᱤᱨᱜᱟᱹᱞ ᱫᱟᱲᱮᱭᱟᱜᱼᱟ, ᱪᱤᱞᱤᱠᱟ ᱛᱮ ᱱᱚᱣᱟ ᱫᱚ ᱚᱵᱟᱝ ᱛᱟᱱᱟ᱾ ᱟᱵᱚ ᱞᱮᱠᱟᱛᱮ ᱡᱟᱱᱩᱣᱟᱨᱤ 1 ᱛᱟᱹᱨᱤᱠᱷ ᱫᱚ ᱠᱷᱚᱨᱥᱚᱣᱟ ᱨᱮ ᱜᱩᱲᱤᱠᱟᱸᱰ, ᱮᱱ ᱢᱩᱥᱤᱝ ᱱᱟ ᱫᱚ ᱟᱭᱟᱨ ᱫᱚ ᱱᱩᱠᱤᱱ ᱥᱟᱦᱮᱵ ᱠᱤᱱ ᱠᱟᱡᱤ ᱠᱮᱫ ᱞᱮᱠᱟ, ᱟᱠᱚ ᱵᱚᱝᱥᱚ ᱨᱮᱱ ᱠᱚ ᱫᱩᱞ ᱥᱩᱱᱩᱢ ᱠᱤᱱ, ᱟᱫᱚ ᱱᱟ ᱫᱚ ᱥᱟᱱᱟᱢ ᱦᱚᱲ ᱠᱚᱠᱚ ᱢᱮᱱ ᱠᱮᱫᱟ, ᱚᱛᱮ ᱞᱟᱜᱮ, ᱡᱟᱹᱛᱤ ᱞᱟᱜᱮ, ᱫᱷᱚᱨᱚᱢ ᱞᱟᱜᱮ, ᱵᱷᱟᱥᱟ ᱞᱟᱜᱮ ᱡᱩᱫᱤ ᱮᱱ ᱦᱟᱜᱟ ᱠᱚ ᱡᱤᱵᱚᱱ ᱠᱚ ᱮᱢ ᱛᱟᱨᱟ ᱥᱚᱵᱮᱱ ᱛᱮᱜᱮ ᱫᱩᱞ ᱥᱩᱱᱩᱢ ᱱᱟ ᱫᱚ ᱢᱟᱱᱟᱛᱤᱧ ᱦᱚᱸ ᱵᱟᱝ ᱛᱟᱱᱟ᱾ ᱥᱚᱵᱮᱱ ᱯᱟ ᱛᱮᱠᱚ ᱦᱤᱡᱩᱜ ᱛᱟᱱᱟ᱾ ᱤᱱᱠᱟ ᱪᱤ ᱥᱚᱦᱚ ᱥᱚᱦᱚ ᱦᱚᱲ ᱠᱚ ᱤᱱᱠᱟ ᱨᱮᱠᱚ ᱡᱩᱢᱩᱨᱮᱱ ᱛᱟᱱᱟ᱾ ᱱᱟ ᱫᱚ ᱥᱚᱵᱮᱱ ᱟᱵᱚ ᱢᱮᱫ ᱪᱮᱫ ᱜᱮ ᱞᱮᱱᱟ ᱡᱮ ᱟᱠᱚ ᱟᱵᱚ ᱡᱟᱹᱛᱤ ᱫᱮ ᱦᱟᱥᱟ ᱞᱟᱜᱮ ᱠᱚ ᱨᱮᱯᱮᱡ ᱠᱮᱱ ᱛᱮᱠᱚ ᱜᱩᱲᱤᱠᱟᱸᱰ ᱛᱮᱠᱚ ᱜᱚᱡ ᱮᱱᱟ᱾ ᱮᱱᱢᱟᱱ ᱦᱚᱲ ᱠᱚ ᱥᱚᱵᱮᱱ ᱛᱮᱜᱮ ᱢᱟᱨᱵᱚ ᱫᱩᱞ ᱥᱩᱱᱩᱢ ᱛᱮ ᱠᱚ ᱟᱵᱚ ᱵᱟᱞᱟ ᱥᱟᱠᱨᱟ ᱠᱚ ᱟᱵᱚ ᱫᱩᱞ ᱥᱩᱱᱩᱢ ᱛᱟᱱᱟ ᱮᱱᱛᱮ᱾ ᱱᱤᱭᱟᱹ ᱛᱮᱵᱚ ᱥᱮᱱᱚᱜ ᱛᱟᱱ ᱜᱮᱭᱟ᱾ ᱮᱱ ᱞᱮᱠᱟ ᱱᱟ ᱥᱚᱵᱮᱱ ᱠᱚ ᱩᱨᱩᱢ ᱠᱮᱫ ᱛᱮ ᱱᱟ ᱫᱩᱞ ᱥᱩᱱᱩᱢ ᱫᱚ ᱡᱟᱱᱩᱣᱟᱨᱤ 2 ᱛᱟᱹᱨᱤᱠᱷ ᱟᱵᱚ ᱵᱚ ᱢᱮᱫ ᱞᱮᱫᱟ, ᱢᱮᱫ ᱟᱠᱷᱲᱟ ᱵᱚ ᱟᱫᱟᱱ ᱜᱮᱭᱟ ᱵᱚ ᱡᱟᱱᱩᱣᱟᱨᱤ 2 ᱛᱟᱹᱨᱤᱠᱷ ᱫᱚ ᱵᱟᱝ ᱠᱚᱞᱤᱝᱜᱚ ᱱᱚᱜᱚᱨ ᱨᱮᱭᱟᱜ ᱜᱩᱲᱤᱠᱟᱸᱰ᱾ ᱮᱱᱫᱚ 1 ᱡᱩᱫᱤ 2 ᱟᱵᱚ ᱱᱟᱢᱟ ᱥᱮᱨᱢᱟ ᱵᱚ ᱢᱟᱱᱟᱛᱤᱧᱟ, ᱟᱠᱚᱣᱟᱜ ᱠᱩᱣᱟᱹᱢ ᱨᱮ ᱥᱩᱥᱩᱱ ᱛᱮᱱ ᱵᱟᱨᱟᱵᱟᱨᱤᱭᱚᱜ ᱞᱮᱠᱟᱜᱮ ᱟᱫᱟᱣ ᱛᱟᱱᱟ᱾ ᱮᱱᱫᱚ ᱜᱚᱡ ᱟᱠᱟᱱ ᱦᱚᱲ ᱠᱚ ᱪᱮᱛᱟᱱ ᱨᱮ ᱵᱚ ᱥᱩᱥᱩᱱ ᱛᱮᱱ ᱞᱮᱠᱟ, ᱡᱚᱢ ᱱᱩᱭ ᱛᱮᱱ ᱞᱮᱠᱟ ᱟᱫᱟᱣ ᱛᱟᱱᱟ ᱴᱷᱤᱠᱟ ᱜᱮ᱾ ᱤᱱᱟ ᱢᱮᱱᱛᱮ ᱤᱱᱟ ᱠᱚᱫᱚ ᱟᱵᱚ ᱥᱩᱭᱮ ᱥᱩᱭᱮ ᱛᱮ ᱢᱚᱞᱚᱝ ᱨᱮ ᱛᱮᱵᱚ ᱟᱛᱚᱢ ᱠᱮᱫ ᱛᱮ ᱟᱵᱚ ᱚᱠᱚᱱ ᱞᱮᱠᱟ ᱥᱤᱨᱡᱚᱱ ᱨᱮ ᱪᱤᱞᱠᱮ ᱢᱮᱱᱟᱜᱼᱟ, ᱪᱮ ᱟᱵᱚ ᱪᱟᱸᱰᱩ ᱞᱮᱱ ᱞᱮᱠᱟᱨᱮ ᱪᱤᱞᱠᱮ ᱦᱤᱡᱩᱜ ᱛᱮᱱᱮ, ᱟᱵᱚ ᱜᱟᱨᱜᱟᱬᱤᱡ ᱞᱮᱠᱟᱨᱮ ᱪᱤ ᱠᱮᱞᱮᱱᱰᱟᱨ ᱞᱮᱠᱟᱨᱮ ᱪᱤᱞᱠᱮ ᱥᱮᱥᱮᱱ ᱛᱟᱱᱟ, ᱤᱱᱟ ᱠᱚᱜᱮ ᱢᱚᱞᱚᱝ ᱨᱮᱵᱚ ᱥᱚᱞᱚᱝ ᱡᱚᱢᱟ᱾ ᱡᱮ ᱟᱵᱚ ᱟᱰᱟᱠᱟᱱ ᱛᱩᱰᱟᱹᱠᱮᱱ ᱠᱷᱚᱲᱟᱠᱟᱱ ᱟᱵᱚ ᱫᱩᱫᱷᱟᱬᱤ ᱯᱚᱧᱪᱟᱭᱮᱛ ᱨᱮᱱ ᱦᱚᱲ ᱠᱚ ᱡᱟᱹᱛᱤ ᱜᱮ ᱚᱠᱚᱭ ᱫᱚ ᱜᱟᱲᱟ ᱦᱟᱨᱟᱛᱚᱢ ᱛᱮ ᱵᱚ ᱚᱠᱚᱱ ᱰᱷᱤᱯᱟᱹ ᱨᱮ ᱢᱮᱱᱮᱜ, ᱚᱠᱚᱭ ᱫᱚ ᱵᱩᱨᱩ ᱦᱟᱨᱟ ᱮᱲᱟ ᱛᱮ ᱚᱠᱚᱱ ᱠᱚᱪᱟ ᱨᱮ ᱢᱮᱱᱮᱜ, ᱮᱱ ᱞᱮᱠᱟ ᱥᱚᱵᱮᱱ ᱦᱚᱲ ᱠᱚᱜᱮ ᱢᱩᱥᱤᱧ ᱫᱤᱱ ᱢᱮᱱᱛᱟ ᱨᱮ ᱱᱮᱱ ᱯᱷᱩᱴᱵᱚᱞ ᱫᱩᱫᱷᱟᱬᱤ ᱯᱷᱩᱴᱵᱚᱞ ᱯᱟᱲᱤᱭᱟᱹ ᱨᱮ ᱢᱩᱜᱤᱱ ᱢᱩᱜᱤᱱ ᱛᱮ ᱱᱟᱦᱟᱜ ᱫᱚᱠᱤᱱ ᱥᱟᱦᱮᱵ ᱛᱟᱹᱠᱤᱱ ᱠᱟᱡᱤ ᱠᱮᱫ ᱞᱮᱠᱟ ᱩᱯᱨᱩᱢ ᱡᱩᱢᱩᱨ ᱪᱮᱫ ᱠᱟᱱᱟ, ᱯᱚᱨᱤᱪᱚᱭ ᱨᱮᱭᱟᱜ ᱠᱤᱱ ᱠᱟᱡᱤ ᱠᱮᱫᱟ, ᱩᱯᱨᱩᱢ ᱦᱩᱰᱤᱧ ᱠᱚ ᱡᱟᱯᱟᱜᱟᱨ ᱛᱮᱭᱟᱜ ᱜᱮ ᱡᱚᱠᱟ ᱵᱩᱜᱤᱭᱮ᱾ ᱪᱮᱫᱟᱜ ᱪᱮ ᱠᱟᱵᱩ ᱩᱯᱨᱩᱢ ᱨᱮᱫᱚ ᱟᱢ ᱫᱚ ᱚᱠᱚᱱ ᱟᱹᱛᱩ ᱨᱤᱱᱤᱡ, ᱚᱠᱚᱱ ᱯᱚᱧᱪᱟᱭᱮᱛ ᱨᱤᱱᱤᱡ ᱢᱮᱱᱚ ᱠᱟᱵᱩ ᱩᱯᱨᱩᱢᱮ᱾ ᱱᱤᱠᱟ ᱜᱮ ᱡᱩᱫᱤ ᱵᱩ ᱡᱩᱢᱩᱨᱤᱱᱟ ᱵᱩ, ᱥᱩᱭᱮ ᱥᱩᱭᱮ ᱛᱮ ᱥᱟᱸᱜᱮᱱᱟ ᱵᱩ, ᱜᱟᱛᱤ ᱜᱟᱞᱟᱝ ᱡᱩᱲᱤᱱᱟ ᱵᱩ, ᱮᱱᱫᱚ ᱫᱚ ᱥᱩᱭᱮ ᱥᱩᱭᱮ ᱛᱮ ᱥᱚᱵᱮᱱ ᱦᱚᱲ ᱠᱚ ᱵᱩ ᱩᱯᱨᱩᱢᱮ ᱠᱟᱜᱮ, ᱱᱤᱭᱟᱹ ᱫᱚ ᱟᱞᱮ ᱯᱚᱧᱪᱟᱭᱮᱛ ᱨᱮᱱ ᱦᱚᱲ ᱜᱮ ᱡᱟᱛᱟᱨᱮ ᱫᱩᱠᱩ ᱠᱮᱱ ᱥᱩᱠᱩ ᱠᱮᱱ ᱫᱚ ᱤᱞᱟ ᱛᱟᱞᱟᱝ ᱟᱢ ᱧᱩᱛᱩᱢ ᱵᱟᱨᱫᱟᱣ ᱢᱟᱱᱟᱛᱤᱧ ᱠᱟᱱᱟ᱾ ᱮᱱᱛᱮ ᱥᱚᱦᱤᱫ ᱫᱤᱵᱚᱥ ᱢᱤᱫ ᱥᱤᱨᱢᱟ ᱢᱟᱱᱟᱛᱤᱧ ᱠᱟᱱᱟ᱾ ᱮᱱᱞᱚ ᱛᱮ ᱱᱟ ᱠᱟ ᱟᱥᱠᱟᱨ ᱨᱮ ᱪᱤᱨᱜᱟᱹᱞ ᱟᱵᱚ ᱫᱩᱫᱷᱟᱬᱤ ᱯᱚᱧᱪᱟᱭᱮᱛ ᱨᱮ ᱠᱟ ᱪᱤᱨᱜᱟᱹᱞ ᱮᱱ ᱯᱚᱨᱮ ᱜᱮ ᱱᱟ ᱥᱩᱭᱮ ᱥᱩᱭᱮ ᱛᱮ ᱥᱚᱨᱟᱝ ᱠᱚ ᱢᱮᱫ ᱥᱟᱯᱟᱜ ᱠᱟᱱᱟ ᱢᱮᱱᱛᱮ ᱤᱧᱟᱹᱜ ᱡᱤᱵᱚᱱ ᱨᱮ ᱡᱚᱠᱟ ᱩᱨᱩᱜ ᱫᱚ ᱫᱮᱠᱟᱱ ᱛᱟᱱ ᱜᱮᱭᱟ ᱮᱱᱛᱮ᱾ ᱰᱤᱡᱟᱭᱤᱱ ᱛᱮᱭᱟᱨ ᱠᱟᱱᱟ᱾ ᱥᱟᱱᱛᱟᱲ ᱥᱚᱢᱟᱡᱽ ᱫᱚ ᱥᱟᱱᱛᱟᱲ ᱞᱮᱠᱟ, ᱩᱲᱤᱭᱟᱹ ᱥᱚᱢᱟᱡᱽ ᱫᱚ ᱩᱲᱤᱭᱟᱹ ᱞᱮᱠᱟ, ᱵᱟᱛᱷᱩᱲᱤ ᱥᱚᱢᱟᱡᱽ ᱫᱚ ᱵᱟᱛᱷᱩᱲᱤ ᱞᱮᱠᱟ, ᱟᱠᱚ ᱤᱱᱠᱟ ᱥᱚᱵᱮᱱ ᱚᱠᱟ ᱥᱚᱢᱟᱡᱽ ᱨᱮ ᱥᱚᱵᱮᱱ ᱞᱮᱠᱟ ᱞᱮᱡᱮ ᱵᱚᱥᱛᱨᱚ ᱢᱮᱱᱟᱜᱼᱟ᱾ ᱛᱟᱵᱚ ᱮᱱ ᱞᱮᱠᱟ ᱜᱮ ᱟᱵᱚᱣᱟᱜ ᱥᱚᱢᱟᱡᱽ ᱨᱮ ᱱᱟ ᱫᱚ ᱥᱚᱵᱮᱱ ᱦᱚᱵᱮᱱ ᱦᱚᱵᱚ ᱱᱤᱞᱟᱢᱮ ᱛᱟᱱᱟ ᱡᱮ ᱟᱵᱚᱣᱟᱜ ᱰᱨᱮᱥ ᱛᱟᱵᱚ ᱱᱤᱱᱟ ᱛᱟᱱᱟ᱾ ᱮᱱ ᱫᱚ ᱤᱱᱠᱟ ᱰᱨᱮᱥ ᱠᱮᱛᱮ ᱥᱚᱵᱮᱱ ᱦᱚᱵᱚ ᱥᱚᱢᱟᱡᱽ ᱨᱮ mitte re bu jarum redo, torang tara jana pa do ko leka ge do bu neloa. Kante, chilike ko menia, bundi rong do sian rong, murku rong do hende rong mentia. Endo, iya, murku do hende gia, nide do murku gia, ena do murku rong do hende gia. Endo abu nika bu iyen do na do suwe suwe te torang abu siachi, abu hude ria upuru ko chi sian torang joka joka bolo abu tena menti abu urun te bu nen dress ho alo tabu ringe.